ꓮꓽ ꓙꓵ ꓢꓴ ꓧꓪ ꓧꓪ ꓠꓬꓲꓸ ꓠꓬꓲ ꓟ ꓓꓳꓽ ꓔꓯ ꓮ ꓣꓱ ꓬꓰ ꓡꓲ ꓢꓴ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ COVID-19 ꓠꓻ ꓐꓶꓽ ꓕꓲ ꓠꓻ ꓢꓲ ꓠꓬꓲꓽ ꓣꓳ ꓫꓵꓽ ꓠꓻ ꓢꓴ 390 ꓣꓳ ꓙꓳˍ ꓟ ꓓꓳ꓿ ꓡꓳꓸ ꓬꓲ ꓟ 2022 ꓘꓳꓼ 10 ꓦ ꓟ 24 ꓠꓬꓲ ꓗꓪ ꓐꓰ ꓪꓴꓸ ꓔꓴ ꓢꓲ COVID-19 ꓠꓻ ꓐꓶꓽ ꓕꓲ ꓠꓻ ꓢꓲ ꓠꓬꓲꓽ ꓣꓳ ꓫꓵꓽ ꓠꓻ ꓢꓴ 390 ꓣꓳ ꓙꓳˍ ꓡꓳ ꓐꓰ ꓠꓯ ꓢꓲ ꓟꓬꓱꓽ ꓣꓱꓽ ꓜꓴ ꓐꓴ ꓡꓰ ꓐꓯˍ ꓡꓳ ꓐꓰ ꓢꓷ ꓪˍ ꓡꓳ꓿ ꓑ ꓫꓬꓼ ꓐꓴ ꓠꓯꓸꓼ ꓗꓪ COVID-19 ꓠꓻ ꓐꓶꓽ ꓕꓲ ꓠꓬ ꓡꓳꓸ ꓬꓲ ꓟ 8 ꓦ ꓗꓪ ꓐꓰ ꓠꓬꓲꓸ ꓠꓬꓲ ꓗꓪ ꓛꓲ ꓕꓲ ꓠꓬꓲ ꓡꓰ ꓕꓲ ꓠꓬꓲ COVID-19 ꓠꓻ ꓐꓶꓽ ꓕꓲ ꓠꓻ ꓢꓴ ꓠꓬ 200 ꓣꓳ ꓗꓪ ꓐꓰ 300 ꓣꓳ ꓗꓪ ꓛꓲ ꓙꓳ ꓔꓬ ꓟ ꓥ ꓢꓲ ꓠꓻ ꓓꓲ ꓡꓰˍ ꓟ ꓥ ꓟꓲ ꓟꓬꓽ ꓠꓬꓲ ꓟꓴ ꓓꓰ ꓡ ꓔꓬ ꓡꓳ ꓐꓰ ꓢꓷ ꓪˍ ꓡꓳ꓿ ꓓꓳꓽ ꓫꓵꓽ ꓠꓬꓲ ꓔꓯ ꓝꓮꓲ ꓐꓯ ꓑꓶ ꓩꓴ ꓡ ꓥꓳ꓿ ꓟꓶꓽ ꓦ ꓮꓽ ꓘꓶꓸ ꓜꓰꓼ ꓡ ꓟ ꓪꓴꓸ ꓠꓬꓲ ꓟꓲꓽ ꓬꓰ ꓢꓴ ꓑ ꓫꓬꓼ ꓐꓴ ꓔꓯ ꓦꓲ ꓘꓴꓽ ꓗꓪ ꓔꓬ ꓢꓲ ꓟꓬꓱꓽ ꓬꓰ ꓢꓲ ꓠꓹ ꓟ ꓐꓽ ꓗꓸ ꓮꓽ ꓢꓳ ꓬꓯꓼ ꓡꓰ ꓕꓴ ꓪꓽ ꓖꓶˍ ꓟ ꓓꓳ꓿ ꓕꓯ ꓗꓴꓷꓼ ꓐꓽ ꓗꓸ ꓡꓳ ꓒꓱ ꓗꓪ ꓝꓮꓲ ꓕꓲ ꓧꓪꓹ ꓟꓶꓽ ꓦ ꓮꓽ ꓘꓶꓸ ꓦ ꓡ ꓓꓴ ꓥꓳ ꓐꓰ ꓟꓴꓽ ꓘꓳꓼ ꓒꓳꓹ ꓚꓱꓹ ꓜꓴ ꓐꓴ ꓡꓰ ꓐꓯ ꓑꓶ ꓩꓴ ꓡ ꓟ ꓪꓴꓸ ꓠꓬꓲ ꓟꓬꓱꓽ ꓬꓰ ꓢꓴ ꓑ ꓫꓬꓼ ꓐꓴ ꓔꓯ 10 ꓦ ꓟ 5 ꓠꓬꓲ ꓗꓪ ꓐꓰ ꓪꓴꓸ ꓔꓴ ꓢꓲ ꓦꓲ ꓘꓴꓽ ꓗꓪ ꓔꓬ ꓢꓲ ꓟꓬꓱꓽ ꓬꓰ ꓠꓹ ꓟ ꓐꓱ ꓶ ꓡꓳ ꓒꓱ ꓙꓵꓽ ꓢꓴ ꓐꓴ ꓡꓰ ꓕꓴ ꓪꓽ ꓖꓶ ꓔ ꓡꓳ ꓐꓰ ꓢꓷ ꓪˍ ꓡꓳ꓿ 10 ꓦ ꓟ 7 ꓠꓬꓲ ꓗꓪ ꓛꓲ ꓟꓶꓽ ꓦ ꓮꓽ ꓘꓶꓸ ꓦ ꓡ ꓓꓴ ꓥꓳ ꓐꓰ ꓟꓴꓽ ꓘꓳꓼ ꓒꓳꓹ ꓚꓱꓹ ꓜꓴ ꓐꓴ ꓡꓰ ꓐꓯˍ ꓡꓳ ꓐꓰ ꓢꓷ ꓪˍ ꓡꓳ꓿ ꓓꓳꓽ ꓫꓵꓽ ꓢ ꓔꓯ ꓝꓮꓲ ꓐꓯ ꓑꓶ ꓩꓴ ꓡ ꓥꓳ꓿ ꓗꓷ ꓛꓲ ꓗꓴꓷꓼ ꓫꓴ ꓤ ꓟꓶ ꓤ ꓡꓳ ꓖꓪ ꓜꓴ ꓠꓽ ꓬꓯꓼ ꓗ ꓡꓰ ꓫꓴ ꓤ ꓟꓶ ꓤ ꓐꓲ ꓡꓴ ꓑꓲꓹ ꓔꓯ ꓑꓮꓲ ꓬꓰ ꓠꓹ ꓟ ꓓꓳ꓿ ꓗꓷ ꓛꓲ ꓗꓴꓷꓼ ꓫꓴ ꓤ ꓟꓶ ꓤ ꓡꓳ ꓖꓪ ꓜꓴ ꓠꓽ ꓬꓯꓼ ꓗ ꓡꓰ ꓫꓴ ꓘꓹ ꓬꓰ ꓮꓽ ꓙꓵ ꓤ ꓟꓶ ꓤ ꓐꓲ ꓡꓴ ꓑꓲꓹ ꓔꓯ ꓑꓮꓲ ꓔꓯ ꓟꓶ ꓚꓲ ꓠꓽ ꓡꓳ ꓒꓱ ꓗꓪ ꓬꓰ ꓓꓴ ꓥꓳ ꓐꓰ ꓡꓳ ꓖꓪ ꓜꓴ ꓐꓴ ꓡꓰ ꓐꓯ ꓩꓴ ꓡ ꓡꓳ ꓐꓰ ꓢꓷ ꓪˍ ꓡꓳ꓿ ꓡ ꓠꓹ ꓟ 11 ꓦ ꓕꓯ ꓡꓳ ꓖꓪ ꓔꓯ ꓡꓰ ꓧꓳ ꓢꓴ ꓐꓴ ꓔꓯ ꓠꓬ ꓗꓴꓷꓼ ꓐꓰ ꓡꓳ ꓒꓱ ꓬꓲ ꓛꓲ ꓢꓲ ꓠꓹ ꓟ ꓐꓱ ꓶ ꓡꓳ ꓖꓪ ꓓꓴ ꓕꓱ ꓟ ꓔꓯ ꓬꓰˍ ꓟ ꓥ ꓡꓳ ꓐꓰ ꓡꓳ ꓖꓪ ꓢꓴ ꓜꓴ ꓗꓪ ꓟ ꓞꓳ ꓪꓴꓽ ꓕꓲ ꓣꓳ ꓡꓰ ꓐꓯˍ ꓡꓳ ꓐꓰ ꓢꓷ ꓪˍ ꓡꓳ꓿ ꓕꓱ ꓡꓳ ꓖꓪ ꓓꓴ ꓔꓯ ꓠꓬ ꓗꓷ ꓛꓲ ꓗꓴꓷꓼ ꓫꓴ ꓐꓲ ꓡꓴ ꓑꓲꓹ ꓔꓯ ꓔꓶꓸ ꓗꓪ 10 ꓦ ꓟ 6 ꓠꓬꓲ ꓗꓪ ꓐꓰ 11 ꓦ ꓟ 13 ꓠꓬꓲ ꓗꓪ ꓛꓲ ꓡꓳ ꓖꓪ ꓡꓰ ꓧꓳ ꓓꓴ ꓥ ꓡꓳ ꓐꓰ ꓢꓷ ꓪˍ ꓡꓳ꓿ ꓕꓱ ꓡꓳ ꓖꓪ ꓓꓴ ꓔꓯ ꓠꓬ ꓟꓲ ꓚꓲ ꓠꓽ ꓘꓶꓽ ꓬꓯꓼ ꓑꓳ ꓓꓻ ꓪꓴ ꓘꓶꓽ ꓬꓯꓼ ꓟꓳꓸ ꓠꓬꓲꓸ ꓘꓶꓽ ꓬꓯꓼ ꓐꓰ ꓑꓳ ꓟꓳ ꓘꓶꓽ ꓬꓯꓼ ꓗꓪ ꓟ ꓜꓴ ꓡꓲ ꓜꓴ ꓗꓪ ꓐꓰ ꓡꓳ ꓖꓪ ꓠꓹ ꓟ ꓥ ꓢꓲ ꓠꓬꓲ ꓠꓸ ꓐ ꓕꓲ ꓡꓰ ꓫꓴ ꓠꓬ 10 ꓢꓯꓹ ꓠꓸ ꓐ ꓠꓬꓲ ꓠꓬ 7 ꓢꓯꓹ ꓗꓪ ꓛꓲ ꓖꓶ ꓓꓴ ꓥꓳ ꓐꓰ ꓢꓷ ꓪˍ ꓡꓳ꓿ ꓠꓻ ꓡꓳ ꓘꓳ ꓣꓴ ꓢꓴ ꓪꓴꓽ ꓮꓽ ꓙꓵ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ꓿ ꓥꓪ ꓠꓬ ꓚꓬꓴ ꓢꓲ ꓓꓽ ꓠꓽ ꓣꓳ ꓟ ꓥ ꓡꓳ꓿